ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓕꓲ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓠꓽ ꓥꓪ ꓠꓬꓲ ꓗꓪ ꓣꓳ ꓐꓳ ꓐ ꓙꓽ ꓪ ꓟ ꓠꓬ ꓢꓲꓽ ꓫꓬ ꓕꓳ ꓶ ꓝꓲ ꓡ ꓟ ꓢꓲꓽ ꓫꓬ ꓕꓳ ꓶ ꓗꓪ ꓟ ꓡꓳ ꓒꓱ ꓐꓴ ꓚꓱꓹ ꓧꓪ ꓗꓴꓸ ꓓꓴ ꓔꓬ ꓢ ꓓꓴ ꓚꓱꓹ ꓐꓰ ꓟꓴꓽ ꓗꓪ ꓡꓯꓼ ꓫꓴ ꓐꓴ ꓥ ꓡꓳ꓿ ꓙꓽ ꓪꓴ ꓬꓲ ꓪꓴꓸ ꓕꓲ ꓗꓪ ꓠꓬ ꓠꓬꓲꓸ ꓠꓬꓲ ꓟ ꓢꓲꓽ ꓫꓬ ꓕꓳ ꓶ ꓝꓲ ꓔꓯ ꓙꓲ ꓢꓲ ꓔ ꓠꓽ ꓣꓳ ꓡꓰ ꓵ ꓟ ꓖꓴ ꓩꓴ ꓡ ꓥꓳ꓿ ꓮꓽ ꓙꓵ ꓢꓴ ꓧꓪ ꓧꓪ ꓠꓬꓲꓸ ꓠꓬꓲ ꓟ ꓢꓲꓽ ꓫꓬ ꓕꓳ ꓶ ꓝꓲ ꓠꓬ ꓬꓳ-ꓦ ꓕꓳ ꓶ 6 ꓕꓱ 52 ꓝꓲ ꓗꓪ ꓐꓰ 59 ꓝꓲ ꓗꓪ ꓛꓲ ꓥ ꓡꓳ꓿ ꓖꓳ ꓡꓱ ꓠꓬꓲ ꓣꓳ-ꓓ ꓡ ꓞꓳ ꓠꓬ ꓡ ꓞꓳ ꓕꓱ ꓟ ꓮ ꓡꓲ ꓐꓰ ꓥꓪ ꓠꓴꓽ ꓔꓯ ꓬꓲ ꓧꓪꓽ ꓖꓶ ꓤ ꓐꓯˍ ꓡ ꓐꓰ ꓐꓯ ꓡꓰ ꓘꓳˍ ꓡꓳ꓿ ꓖꓳ ꓡꓱ ꓠꓬꓲ ꓬꓰ-ꓢꓴ ꓡꓰ ꓬꓲ ꓪꓽ ꓔꓯ ꓥꓪ ꓔꓱꓹ ꓔꓱꓹꓼ ꓠꓴ ꓪꓽ ꓔꓯ ꓐꓯ ꓖꓶˍ ꓠꓬꓲ ꓠꓴ ꓪꓽ ꓠꓬ ꓡ ꓞꓳ ꓮ ꓐꓲ ꓬꓲ ꓧꓪꓽ ꓟꓽ ꓤ ꓬꓲ ꓫꓵꓽ ꓟꓽ ꓓꓳ ꓠꓬ ꓠꓴ ꓪꓽ ꓠꓯꓸꓼ ꓗꓪ ꓢꓯꓼ ꓟꓬ ꓟꓽ ꓓꓯ꓿ ꓥꓪ ꓧꓪꓽ ꓤ ꓢꓲ ꓥꓪ ꓫꓵꓽ ꓓꓳ ꓢꓴ ꓠꓬ ꓕꓲ ꓞꓲꓼ ꓕꓲ ꓑ ꓢꓯꓼ ꓟꓬ ꓙꓳˍ ꓡꓳ꓿ ꓝꓮꓲ ꓡꓳꓹ ꓬꓰˍ ꓟ ꓦꓬꓼ ꓠꓬꓲ ꓗꓪ ꓥꓪ ꓬꓲ ꓔꓯ ꓢꓯꓼ ꓬꓲꓼ ꓡ ꓝꓲˍ ꓥꓳ꓿ ꓮ ꓡꓲꓳ ꓐꓯ ꓠꓬ ꓥꓪ ꓧꓪꓽ ꓠꓬ ꓜꓽ ꓓꓴ ꓙꓰ ꓥ ꓡꓳ꓿ ꓥꓪ ꓫꓵꓽˍ ꓟꓲ ꓓꓳꓻ ꓓꓴ ꓙꓰ ꓥ ꓡꓳ꓿ ꓥꓪ ꓧꓪꓽ ꓜꓽ ꓢꓲ ꓥꓪ ꓫꓵꓽ ꓓꓳ ꓢꓴ ꓬꓲ ꓠꓬ ꓥꓪ ꓠꓯꓸꓼ ꓗꓪ ꓢꓯꓸ ꓔꓬ ꓟꓶ ꓢꓲ ꓥꓪˍ ꓟꓲ ꓬꓲ ꓠꓯꓸꓼ ꓗꓪ ꓔꓬ ꓡꓳ꓿ ꓢꓯꓸ ꓔꓬ ꓟ ꓐꓹ ꓐ ꓡꓰ ꓥꓪ ꓔꓯ ꓝꓲ ꓩꓴ ꓡ ꓢꓲ ꓐꓹ ꓐ ꓗꓪ ꓐꓰ ꓥꓪˍ ꓟꓲ ꓢꓯꓸ ꓔꓬ ꓟ ꓡꓰ ꓐꓰ ꓥꓪ ꓔꓯ ꓜꓽ ꓢꓴˍ ꓟꓲ ꓥꓪ ꓗꓪ ꓐꓰ ꓢꓯꓸ ꓔꓬ ꓟꓶˍ ꓥꓳ꓿ ꓕꓱ ꓟ ꓠꓽ ꓟꓴꓽ ꓗꓪ ꓗꓪ ꓐꓰ ꓬꓲꓼ ꓡ ꓟ ꓑ ꓑ ꓥ ꓡꓳ꓿ ꓒꓴ ꓒ ꓐꓴ ꓜꓽ ꓗꓷ ꓟ ꓑ ꓑ ꓡꓰ ꓐꓰ ꓟꓽ ꓗ꓿ ꓬꓲ ꓪꓽ ꓠꓽ ꓫꓴ ꓑ ꓑ ꓕꓱ ꓟ ꓜꓽ ꓢꓴ ꓠꓽ ꓕꓲ ꓞꓲꓼ ꓕꓲ ꓑ ꓢꓯꓸ ꓔꓬ ꓥꓳ ꓐꓯˍ ꓡꓳ꓿ ꓕꓱ ꓟꓬ ꓙꓰ ꓠꓬ ꓬꓰ-ꓢꓴ ꓘ-ꓒꓴ-ꓠꓴ ꓦꓲ ꓗꓪ ꓟꓸ ꓟꓲ ꓟꓸ ꓔꓬ ꓕꓯ ꓐꓯ ꓗꓷ ꓟ ꓥ ꓡꓳ꓿ ꓮ ꓟꓴ ꓵ ꓗꓷ ꓟ ꓠꓬ ꓪꓴ-ꓢ ꓬꓲ ꓢꓲ ꓫꓬꓹ ꓕꓳ ꓗꓪ ꓐꓰ ꓥ ꓡꓳ꓿ ꓚ ꓢꓲ ꓥ ꓟꓲ ꓔꓲ ꓒ ꓑꓲ ꓔ ꓚꓳ ꓬꓳ ꓒꓴ ꓡꓰ ꓑꓰ ꓟꓸ ꓖꓶ ꓩꓴ ꓡ ꓟ ꓢꓲ ꓫꓸ ꓕꓳ ꓗꓪ ꓟ ꓡꓳ ꓒꓱ ꓐꓴ ꓚꓴ ꓔꓯ ꓠ ꓠꓹ ꓓꓴ ꓬꓰ ꓡꓯ꓿ ꓧꓪ ꓧꓪ ꓕꓱ ꓕꓲ ꓙꓵꓹ ꓢꓲ ꓫꓬ ꓕꓳ ꓶ ꓗꓪ ꓟ ꓡꓳ ꓒꓱ ꓚꓱꓹ ꓔꓯ ꓢꓳꓸ ꓟ ꓙꓲꓽ ꓗꓪ ꓠꓬ ꓢꓳ-ꓓꓳ-ꓟ ꓐꓰ ꓳ-ꓟꓳ-ꓡ ꓡꓳ ꓒꓱ ꓚꓱꓹ ꓔꓯ ꓟꓳꓸ ꓣꓳ ꓢꓳ ꓓꓴ ꓬꓰ ꓡꓯ꓿ ꓢꓳ-ꓓꓳ-ꓟ ꓐꓰ ꓳ-ꓟꓳ-ꓡ ꓡꓳ ꓒꓱ ꓚꓱꓹ ꓔꓯ ꓣꓳ ꓢꓷꓸ ꓔ ꓡꓳ꓿ ꓕꓱ ꓕꓲ ꓠꓬꓲꓽ ꓟ ꓠꓬ ꓪꓴ-ꓢ ꓡꓰ ꓟꓴꓽ ꓗꓪ ꓗꓪ ꓐꓰ ꓮꓸ ꓔꓳꓸ ꓡꓰ ꓐꓬꓺ ꓡꓰ ꓝꓲˍ ꓟ ꓡꓳ ꓒꓱ ꓠꓬꓲꓽ ꓟ ꓥ ꓡꓳ꓿ ꓕꓱ ꓟ ꓡꓳ ꓒꓱ ꓚꓱꓹ ꓔꓯ ꓟꓳꓸ ꓬꓲ ꓚꓰ ꓬꓲ ꓪꓴꓸ ꓕꓶꓽ ꓗꓪ ꓐꓹ ꓟ ꓡꓰ ꓐꓰ ꓕꓲ ꓡꓰ ꓦꓲ-ꓐꓱ-ꓣꓴ ꓢꓲꓽ ꓫꓬ ꓕꓶꓽ ꓮꓽ ꓟꓯꓹ ꓖ ꓗꓪ ꓐꓹ ꓡꓳ꓿ ꓖꓳ ꓟ ꓡꓰ ꓟꓽ ꓞꓲ ꓗꓷ ꓫꓵꓽ ꓫꓵꓽ ꓗꓪ ꓥ ꓟꓲ ꓢꓳ-ꓓꓳ-ꓟ ꓐꓰ ꓳ-ꓟꓳ-ꓡ ꓡꓳ ꓒꓱ ꓚꓱꓹ ꓔꓯ ꓔꓯ ꓥꓳꓽ ꓐꓯˍ ꓟ ꓥ ꓟꓲ ꓐꓽ ꓡꓳ꓿ ꓖꓳ ꓟ ꓡꓰ ꓟꓽ ꓞꓲ ꓲ-ꓢ-ꓡꓽ ꓙꓲ ꓠꓲ ꓠꓯꓸꓼ ꓗꓪ ꓟ ꓢꓲꓽ ꓫꓬ ꓕꓶꓽ ꓥ ꓟ ꓗꓳ-ꓣ ꓢꓲꓽ ꓫꓬ ꓕꓶꓽ ꓗꓪ ꓥ ꓟꓲ ꓐꓽ ꓐꓷ꓿ ꓖꓳ ꓟ ꓡꓰ ꓟꓽ ꓞꓲ ꓦ-ꓓꓲ ꓐꓯˍ ꓟ ꓗꓪ ꓥ ꓟꓲ ꓐꓽ ꓐꓷ ꓥ꓿ ꓗꓷ ꓫꓵꓽ ꓡꓱ ꓗꓪ ꓟ ꓬꓲ ꓪꓴꓸ ꓢꓲꓽ ꓫꓬ ꓕꓶꓽ ꓥꓪꓽ ꓑꓶ ꓗꓪ ꓢꓳ-ꓓꓳ-ꓟ ꓐꓰ ꓳ-ꓟꓳ-ꓡ ꓡꓳ ꓒꓱ ꓕꓱ ꓕꓲ ꓠꓬꓲꓽ ꓟ ꓠꓬ ꓮ-ꓓꓶ-ꓟ ꓜꓶ-ꓐꓴ-ꓟꓶ ꓐꓯ-ꓡ ꓡꓳ ꓒꓱ ꓐꓴ ꓡꓰ ꓕꓲ ꓛꓳ ꓣꓱꓽ ꓠꓹ ꓟ ꓪꓽ ꓡꓯꓽ ꓧꓳ ꓫꓱꓹ ꓡꓯꓽ ꓧꓳ ꓟ ꓙꓳ ꓐꓷ꓿ ꓕꓱ ꓟ ꓥꓪꓽ ꓡꓳ ꓒꓱ ꓠꓬ ꓪꓽ ꓓꓲ ꓪꓽ ꓬꓲꓼ ꓗꓪ ꓔꓶ ꓦ ꓟ ꓡꓳ ꓒꓱ ꓥꓪꓽ ꓟ ꓥ ꓐꓷ꓿ ꓕꓱ ꓟ ꓡꓳ ꓒꓱ ꓐꓴ ꓠꓬ ꓬꓴ-ꓓ ꓬꓲ ꓟ ꓘꓶꓽ ꓗꓪ ꓙꓳˍ ꓟ ꓪꓽ ꓓꓲ ꓟꓵꓽ ꓗꓪ ꓔꓶ ꓦ ꓟ ꓡꓳ ꓒꓱ ꓥ ꓢꓲ ꓠꓲ ꓘꓹ-ꓠ ꓟꓵꓽ ꓖꓳ ꓟꓶꓸ ꓕꓲ ꓛꓱꓽ ꓔꓯ ꓢꓲ ꓗꓪ ꓙꓳˍ ꓟ ꓡꓳ ꓒꓱ ꓐꓴ ꓥ ꓐꓷ꓿ ꓬꓴ-ꓓ ꓬꓲ ꓟ ꓘꓶꓽ ꓗꓪ ꓙꓳˍ ꓟ ꓡꓳ ꓒꓱ ꓐꓴ ꓥ ꓟ ꓪꓴꓸ ꓠꓬꓲ ꓠꓲ ꓟꓵꓽ ꓮꓽ ꓘꓶꓸ ꓙꓲ ꓟ ꓕꓲ ꓔꓶꓸ ꓥ ꓐꓷ꓿ ꓖꓳ ꓟ ꓪꓴꓸ ꓠꓬꓲ ꓠꓲ ꓮꓸ ꓓꓲꓽ ꓗꓸ ꓛꓲˍ ꓟ ꓬꓲ ꓓꓲꓽ ꓐꓱ ꓡꓰ ꓔꓯ ꓦ ꓟ ꓙꓳ ꓐꓷ꓿ ꓕꓱ ꓕꓲ ꓘꓳꓸ ꓗꓪ ꓠꓬ ꓬꓲꓻ ꓙꓬ ꓥ ꓟꓲ ꓢ ꓢ ꓪ ꓓꓻˍ ꓟ ꓪꓴꓸ ꓠꓬꓲ ꓠꓲ ꓮ ꓕꓯ ꓥ ꓟꓲ ꓠꓲꓹ ꓛꓲ ꓑꓲꓳ ꓐꓰ ꓐꓲ ꓔꓬ ꓟ ꓟꓵꓽ ꓙꓲˍ ꓟ ꓕꓲ ꓔꓶꓸ ꓥ ꓐꓷ꓿ ꓖꓳ ꓟ ꓪꓴꓸ ꓠꓬꓲ ꓠꓲ ꓔꓶ ꓫꓵꓽ ꓔꓶ ꓙꓲꓽ ꓔꓶ ꓤ ꓓꓴ ꓐꓰ ꓮꓽ ꓘꓶꓸ ꓣꓳꓽ ꓓꓲ ꓡꓰˍ ꓟ ꓙꓲ ꓖꓴ ꓡꓰˍ ꓟ ꓕꓲ ꓔꓶꓸ ꓥ ꓐꓷ꓿ ꓖꓳ ꓡꓱ ꓥ ꓟꓲ ꓕꓱ ꓟ ꓡꓳ ꓒꓱ ꓗꓪ ꓔꓬ ꓢꓴ ꓐꓴ ꓠꓬ ꓟꓽ ꓢꓲꓼ ꓟꓽ ꓫꓬ ꓟ ꓟꓽ ꓙꓲˍ ꓟ ꓟꓬꓱꓽ ꓬꓰˍ ꓟ ꓪꓴꓸ ꓠꓬꓲ ꓠꓲ ꓪꓴ-ꓢ ꓠꓬ ꓬꓲ ꓪꓽ ꓔꓯ ꓙꓽ ꓘꓶꓽ ꓢꓲ ꓟꓲ ꓪꓳꓼ ꓗꓪ ꓚꓳ ꓮꓸ ꓔꓳꓸ ꓞꓰꓻ ꓩꓴ ꓡ ꓢꓲ ꓠꓬꓲ ꓐꓬ ꓡꓰ ꓝꓴ ꓫꓵꓽ ꓥ ꓐꓷ꓿ ꓖꓳ ꓡꓱ ꓡꓳ ꓒꓱ ꓥꓪꓽ ꓟ ꓠꓯꓸꓼ ꓗꓪ ꓐꓯ ꓡ ꓐꓯˍ ꓟ ꓣꓳ-ꓮ ꓡꓳ ꓒꓱ ꓕꓲ ꓟ ꓓꓰꓽ ꓢꓲ ꓠꓲ ꓮꓸ ꓔꓳꓸ ꓟꓽ ꓐꓬ ꓡꓰꓳ ꓫꓬꓼ ꓐꓷ꓿ ꓬꓲ ꓚꓰ ꓬꓲ ꓪꓴꓸ ꓕꓶ 14 ꓕꓱ 1 ꓝꓲꓸ ꓗꓪ ꓐꓰ 17 ꓝꓲꓸ ꓗꓪ ꓫꓵꓻ-ꓓꓲ-ꓟꓶ ꓕꓲ ꓔꓶꓸ ꓗꓪ ꓢꓰꓼ ꓡꓯꓽ ꓧꓳ ꓓꓶꓽ ꓡꓯꓽ ꓧꓳ ꓗꓯꓸ ꓠꓬꓲꓸ ꓢꓲ ꓗꓪ ꓮꓸ-ꓐꓽ-ꓡ-ꓦ ꓬꓲ ꓤ ꓓꓴ ꓥ ꓟ ꓡꓳ-ꓔꓶ ꓠꓬ ꓢꓳ-ꓓꓳ-ꓟ ꓟꓵꓽ ꓢꓸ ꓗ ꓗꓪ ꓔꓬ ꓡꓳ ꓫꓬꓼ ꓐꓷ ꓥ꓿ ꓖꓳ ꓕꓲ ꓙꓵꓹ ꓗꓪ ꓢꓳ-ꓓꓳ-ꓟ ꓐꓰ ꓳ-ꓟꓳ-ꓡ ꓔꓯ ꓠꓬ ꓐꓯ-ꓣ ꓐꓰ ꓐꓲ-ꓣ-ꓫ ꓡꓲꓽ ꓙꓲꓽ ꓔꓬ ꓟ ꓥ ꓐꓷ꓿ ꓖꓳ ꓡꓱ ꓥ ꓟꓲ ꓬꓲ ꓪꓽ ꓠꓬ ꓪꓸ ꓔꓲꓸ ꓟꓽ ꓥ ꓐꓷ꓿ ꓪꓸ ꓔꓲꓸ ꓠꓬ ꓛꓬꓻ-ꓓꓳ-ꓡ-ꓳ-ꓟ ꓐꓰ ꓯ-ꓡ-ꓟꓲ ꓪꓸ ꓔꓲꓸ ꓐꓴ ꓙꓲˍ ꓟ ꓘꓴꓽ ꓗꓪ ꓟ ꓡꓳ ꓒꓱ ꓐꓴ ꓥ ꓐꓷ꓿ ꓬꓴ-ꓓ ꓬꓰ ꓟ ꓑ ꓕꓲ ꓗꓪ ꓙꓳˍ ꓟ ꓪꓽ ꓓꓲ ꓟꓵꓽ ꓔꓯ ꓙꓲꓽ ꓔꓬ ꓟ ꓪꓸ ꓔꓲꓸ ꓐꓴ ꓠꓬ ꓐꓯ-ꓣ ꓪꓸ ꓔꓲꓸ꓾ ꓐꓲ-ꓣ-ꓫ ꓪꓸ ꓔꓲꓸ꓾ ꓮ-ꓓꓶ-ꓟ ꓪꓸ ꓔꓲꓸ ꓥ ꓟ ꓫꓵꓽ-ꓠ꓾ ꓜꓶꓻ ꓐꓴ ꓟꓶ ꓪꓸ ꓔꓲꓸ ꓥ ꓟ ꓫꓬꓻ-ꓟꓯ-ꓐꓷ ꓐꓰ ꓐꓯ-ꓡ ꓪꓸ ꓔꓲꓸ ꓐꓴ ꓙꓲꓽ ꓔꓬ ꓟ ꓥ ꓐꓷ꓿ ꓢꓳ-ꓓꓳ-ꓟ ꓐꓰ ꓳ-ꓟꓳ-ꓡ ꓡꓳ ꓒꓱ ꓑꓰꓺ ꓡꓯꓹ ꓟ ꓚꓱꓽ ꓔꓯ ꓛꓳꓽ ꓠꓬꓲ ꓠꓬ ꓬꓲ ꓪꓴꓸ ꓕꓯ ꓮꓸ-ꓐꓽ-ꓡ-ꓦ ꓦꓲ ꓗꓪ ꓟ-ꓟꓯ-ꓣꓷ ꓐꓯˍ ꓟ ꓕꓲ ꓛꓱꓽ ꓗꓪ ꓚꓳꓸ ꓠꓲ ꓪꓰ ꓤ ꓢ ꓣꓳ ꓛꓲ ꓡ ꓕꓯ ꓮꓸ-ꓐꓽ-ꓡ-ꓦ ꓐꓰ ꓢ-ꓣ ꓠꓬ ꓘꓳꓽ ꓣꓳ ꓢꓷꓸ ꓖꓶ ꓤ ꓖꓶ ꓓꓳˍ ꓡꓳ꓿ ꓖꓳ ꓗꓸ ꓠꓯ ꓪꓰ ꓤ ꓢ ꓣꓳ ꓠꓬ ꓢꓳ-ꓓꓳ-ꓟ ꓐꓰ ꓳ-ꓟꓳ-ꓡ ꓟꓵꓽ ꓗꓪ ꓙꓰˍ ꓡꓳ꓿ ꓖꓳ ꓕꓯ ꓮꓸ-ꓐꓽ-ꓡ-ꓦ ꓠꓬ ꓖꓳ ꓪꓰ ꓤ ꓢ ꓣꓳ ꓐꓰ ꓖꓼ ꓙꓰ ꓢꓲ ꓙ ꓫꓱꓽˍ ꓡꓳ꓿ ꓖꓳ ꓕꓯ ꓪꓰ ꓤ ꓢ ꓣꓳ ꓠꓬ ꓮꓸ ꓫꓵ ꓐꓯˍ ꓥ ꓐꓯ ꓠꓬ ꓢꓳ-ꓓꓳ-ꓟ ꓐꓰ ꓳ-ꓟꓳ-ꓡ ꓔꓯ ꓠꓬ ꓪꓴ-ꓢ ꓡꓰ ꓟꓸ ꓙꓽ ꓡ ꓓꓴ ꓥꓳ꓾ ꓐꓬ ꓡꓰ ꓓꓴ ꓥꓳ ꓐꓯˍ ꓕꓯ ꓮꓸ-ꓐꓽ-ꓡ-ꓦ ꓠꓬ ꓪꓰ ꓤ ꓢ ꓣꓳ ꓔꓯ ꓶꓼ ꓓꓰꓽˍ ꓟ ꓙꓳ ꓐꓷ꓿ ꓖꓳ ꓟ ꓡꓳ ꓒꓱ ꓗꓪ ꓙꓲˍ ꓟ ꓞꓳ ꓤ 50 ꓣꓳ ꓙꓳˍ ꓠꓬ ꓐꓬ ꓡꓰ ꓝꓲ ꓓꓴ ꓥ ꓐꓯ ꓠꓬ ꓟꓽ ꓐꓬ ꓡꓰ ꓝꓲ ꓐꓯ꓿ ꓖꓳ ꓟ ꓡꓰ ꓐꓰ ꓕꓲ ꓡꓰ 45꓾ 40꓾ 30꓾ 20꓾ 10 ꓗꓪ ꓛꓲ ꓐꓯ ꓥ ꓟꓲ ꓟꓽ ꓐꓬ ꓡꓰ ꓝꓲ ꓕꓲ ꓡꓰ ꓐꓯˍ ꓡꓳ꓿ ꓖꓳ ꓡꓱ ꓥ ꓟꓲ ꓖꓳ ꓟ ꓡꓳ ꓒꓱ ꓗꓪ 10 ꓣꓳ ꓡꓰ ꓟꓽ ꓔꓬ ꓐꓯˍ ꓟ ꓬꓲ ꓟꓸ ꓟꓲꓽ ꓥ ꓐꓷ꓿ ꓖꓳ ꓡꓱ ꓢꓲ ꓠꓬꓲ ꓮꓸ-ꓐꓽ-ꓡ-ꓦ ꓡꓽ ꓡ ꓢꓲ ꓠꓲ ꓪꓰ ꓤ ꓢ ꓣꓳ ꓠꓬ ꓝꓸ ꓢꓷꓸ ꓓꓵꓽ ꓓꓳ ꓙ ꓫꓱꓽ ꓐꓷ꓿ ꓖꓳ ꓕꓯ ꓮꓸ-ꓐꓽ-ꓡ-ꓦ ꓬꓲ ꓤ ꓓꓴ ꓥ ꓟ ꓡꓳ-ꓔꓶ ꓔꓬ ꓟ ꓟꓵꓽ ꓗꓪ ꓛꓲꓳ꓿ ꓖꓳ ꓡꓱ ꓢꓲ ꓠꓬꓲ ꓡꓳ-ꓔꓶ ꓐꓴ ꓕꓲ ꓦꓲ ꓠꓬ ꓪꓰ ꓤ ꓢ ꓣꓳ ꓔꓯ ꓖꓶ ꓤ ꓖꓶ ꓓꓳˍ ꓡꓳ꓿ ꓖꓳ ꓟ ꓓꓳ ꓡꓰ ꓠꓬ ꓟꓶꓽ ꓘꓶꓽ ꓔ ꓝꓲꓸ ꓗꓪ ꓢꓳ-ꓓꓳ-ꓟ ꓞꓳ ꓘꓹ ꓗꓪ ꓟ ꓞꓳ ꓡꓯꓸ ꓐꓴ ꓡ ꓢꓲ ꓠꓲ ꓬꓲ ꓪꓽ ꓢ ꓣꓳ ꓔꓯ ꓡꓱꓽ ꓙꓱ ꓖꓶ ꓠꓹ ꓟ ꓓꓰꓽˍ ꓡꓳ꓿ ꓮ ꓡꓲꓳ ꓐꓯ ꓠꓬ ꓬꓲ ꓪꓽ ꓠꓬ ꓜꓽ ꓜꓽ ꓢꓴ ꓜꓽ ꓟꓽ ꓢꓲꓽ ꓟꓽ ꓫꓬ ꓟ ꓟꓲꓽ ꓬꓲ ꓠꓲꓹ ꓫꓵˍ ꓟ ꓪꓴꓸ ꓠꓬꓲ ꓠꓲ ꓓꓰꓽˍ ꓟ ꓥ ꓐꓷ꓿ ꓖꓳ ꓡꓱ ꓥ ꓟꓲ ꓡꓳ ꓔꓶ ꓠꓬ ꓕꓱ ꓟ ꓪꓰ ꓤ ꓢ ꓣꓳ ꓔꓯ ꓠꓬ ꓠꓴ ꓪꓽ ꓔꓯ ꓖꓶ ꓟꓽ ꓐ ꓡ꓿ ꓥꓪ ꓤ ꓟꓶ ꓐꓴ ꓔꓯ ꓠꓴ ꓪꓽ ꓠꓯꓸꓼ ꓗꓪ ꓡꓰ ꓙꓱˍ ꓥꓳ ꓐꓯˍ ꓥ ꓟꓲ ꓖꓳ ꓟ ꓡꓳ ꓒꓱ ꓗꓪ ꓟ ꓞꓳ ꓡꓯꓸ ꓐꓴ ꓠꓬ ꓟꓽ ꓘꓳ ꓣꓳ꓿ ꓤ ꓟꓶ ꓠꓬ ꓮꓸ ꓫꓵ ꓟꓽ ꓬꓰ꓿ ꓖꓳ ꓟ ꓪꓰ ꓤ ꓢ ꓣꓳ ꓔꓯ ꓢꓷꓸ ꓡꓯꓼ ꓙꓱ ꓡꓯ ꓐꓰ ꓕꓱ ꓡꓱ ꓐꓯˍ ꓐꓷ꓿ ꓖꓳ ꓡꓱ ꓢꓲ ꓠꓬꓲ ꓕꓱ ꓟ ꓪꓰ ꓤ ꓢ ꓣꓳ ꓠꓬ ꓮ ꓡꓲ ꓐꓯˍ ꓥ ꓐꓯˍ ꓠꓬ ꓕꓱ ꓟ ꓡꓳ ꓒꓱ ꓔꓯ ꓟꓲ ꓪꓴꓽ ꓗꓪ ꓚꓳ ꓮꓸ ꓔꓳꓸ ꓡꓰ ꓐꓬ ꓡꓰ ꓝꓲ ꓓꓴ ꓥꓳ ꓐꓰ ꓐꓯˍ ꓡꓳ꓿ ꓕꓱ ꓟ ꓡꓳ ꓒꓱ ꓗꓪ ꓐꓰ ꓮꓸ ꓟꓲꓸ ꓛꓲ ꓙꓰ ꓐꓰ ꓕꓱ ꓡꓱ ꓐꓯˍ ꓐꓷ꓿ ꓖꓳ ꓡꓱ ꓛꓲ ꓙꓰ ꓠꓹ ꓟ ꓙꓽ ꓖꓶˍ ꓕꓯ ꓕꓱ ꓟ ꓢ ꓣꓳ ꓠꓬ ꓟꓴꓽ ꓗꓪ ꓝꓲ ꓓꓴ ꓐꓴ ꓥ ꓐꓷ ꓢꓲ ꓠꓬꓲ ꓬꓲ ꓪꓽ ꓔꓯ ꓐꓯˍ ꓟ ꓠꓬ ꓕꓱ ꓡꓱ ꓛꓲ ꓙꓰˍ ꓕꓯ ꓠꓴ ꓪꓽ ꓠꓬ ꓔꓲꓸ ꓒꓳꓹ ꓢꓲ ꓛꓳꓽ ꓟꓽ ꓓ ꓐꓰ ꓕꓱ ꓡꓱ ꓐꓯˍ ꓐꓷ꓿ ꓚꓵ ꓚꓵ ꓬꓲ ꓙꓵꓹ ꓛꓲ ꓡ ꓠꓬ ꓛꓲ ꓙꓰ ꓠ ꓗꓷ ꓡꓰꓳ꓿ ꓖꓳ ꓕꓯ ꓟꓲꓽ ꓪꓴꓽ ꓗꓪ ꓚꓳꓸ ꓠꓲ ꓮꓸ ꓔꓳꓸ ꓪꓴꓽ ꓬꓰ ꓞꓰꓻ ꓡ ꓢꓲ ꓢꓳ-ꓓꓳ-ꓟ ꓐꓰ ꓳ-ꓟꓳ-ꓡ ꓡꓳ ꓒꓱ ꓠꓬ ꓐꓬꓰ ꓡꓰꓳ꓿ ꓡꓳ-ꓔꓶ ꓬꓲ ꓤ ꓟꓶ ꓠꓬ ꓗꓸ ꓠꓯꓸ ꓢꓲ ꓗꓪ ꓔꓲꓸ ꓒꓳꓹ ꓡꓳꓸ ꓠꓬꓲ ꓗꓸ ꓠꓬ ꓞꓼ ꓐꓳ ꓬꓲ ꓘꓴꓸ ꓒꓬꓱꓼ ꓡꓰꓳ꓿ ꓕꓱ ꓟ ꓠꓬ ꓢꓳ-ꓓꓳ-ꓟ ꓐꓰ ꓳ-ꓟꓳ-ꓡ ꓡꓳ ꓒꓱ ꓚꓱꓹ ꓥ ꓡꓳ꓿ꓗꓳꓸ ꓡ ꓟ ꓦꓬꓼ ꓠꓬꓲ ꓔꓯ ꓓꓴꓽ ꓙꓽ ꓢꓪꓽ ꓠꓬ ꓕꓯ ꓪꓴ-ꓢ ꓖꓶ ꓡ ꓟ ꓶꓼ ꓤ ꓫꓱ ꓤ ꓵ ꓖꓴ ꓡꓲ ꓟꓽ ꓓ꓿ ꓠꓬꓲꓸ ꓠꓬꓲ ꓮꓸ ꓫꓵ ꓙ ꓢ ꓖꓶ ꓮꓸ ꓫꓵ ꓓꓳ ꓙꓽ ꓫꓸ ꓟꓲ ꓟꓽ ꓛꓵ ꓢꓲ ꓒꓽ ꓡꓲ ꓐꓬ ꓡꓳ꓿ ꓥꓪ ꓤꓶꓻ ꓠꓯꓸ ꓗꓪ ꓙꓲ ꓫꓸ ꓓꓴ ꓟꓽ ꓙꓳ꓿ ꓠꓬꓲꓸ ꓠꓬꓲ ꓢ ꓖꓶ ꓓꓵꓽ ꓶ ꓢꓲ ꓒꓽ ꓠꓴ ꓡꓲ ꓙꓽ ꓖꓶ ꓔ ꓠꓬꓲ ꓫꓸ ꓟꓳ ꓔꓬ ꓥꓳ꓿ ꓗꓳꓸ ꓡ ꓟ ꓦꓬꓼ ꓠꓬꓲ ꓗꓪ ꓤ ꓓꓴ ꓓꓳ ꓓꓴˍ ꓟꓲ ꓕꓱ ꓕꓲ ꓑꓹ ꓗꓪ ꓥ ꓟꓲ ꓢꓲ-ꓢꓲ-ꓡꓲ-ꓬ ꓘꓴ ꓢꓲ ꓟꓲ ꓡꓰ ꓧꓪ ꓗꓴꓸ ꓓꓴ ꓔꓬ ꓢ ꓓꓴ ꓚꓴ ꓔꓯ ꓐꓯ ꓟ ꓖꓴ ꓩꓴ ꓡ ꓥꓳ꓿ ꓮꓽ ꓙꓵ ꓔꓯ ꓧꓪ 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 ꓗꓴꓸ ꓓꓴ ꓔꓬ ꓢ ꓓꓴ ꓚꓴ ꓔꓯ ꓐꓯ ꓟꓴ ꓖꓽ ꓟ ꓚꓴ ꓗꓪ ꓐꓰ ꓬꓲꓼ ꓤ ꓠꓬꓲ ꓤ ꓐꓴ ꓮꓽ ꓙꓵ ꓔꓯ ꓝꓮꓲ ꓕꓲ ꓧꓪ ꓘꓳ ꓣꓴ ꓩꓴ ꓡ ꓥꓳ꓿ ꓠꓬꓲ ꓠꓬꓲ ꓗꓪ ꓠꓬ ꓣꓳ ꓗꓴꓸ ꓓꓴ ꓗꓪ ꓣꓳ ꓚꓬꓴˍ ꓟ ꓕꓲ ꓟ ꓥ ꓟ ꓟꓷꓽ ꓠꓷꓹ ꓐꓰ ꓗꓴꓸ ꓜꓲ ꓜꓳ ꓢꓲ ꓞꓼ ꓐꓳ ꓬꓰ ꓡꓰ ꓟꓷꓽ ꓠꓷꓹ ꓡꓯꓹ ꓟ ꓗꓪ ꓐꓰ ꓟꓶ ꓡ ꓟ ꓝꓲ ꓖꓴ ꓐꓴ ꓔꓯ ꓐꓯ ꓟ ꓖꓴ ꓩꓴ ꓡ ꓥꓳ꓿ ꓞꓼ ꓐꓳ ꓬꓰ ꓐꓰ ꓟꓷꓽ ꓠꓷꓹ ꓡꓯꓹ ꓟ ꓬꓲ ꓝꓲ ꓖꓴ ꓐꓴ ꓠꓬ ꓡꓰ ꓐꓲ ꓠꓻ ꓢꓲ ꓪꓺˍ ꓟ ꓔꓯ ꓓꓻ ꓡꓰ ꓝꓲˍ ꓡꓳ꓿ ꓞꓶꓽ ꓚꓬꓸ ꓟ ꓔꓯ ꓓꓻ ꓡꓰ ꓝꓲˍ ꓡꓳ꓿ ꓧꓪꓽ ꓒꓴ ꓫꓵꓽ ꓥꓳꓽ ꓗꓪ ꓐꓰ ꓕꓳ-ꓢꓷ ꓐꓰ ꓐꓯ ꓟ ꓡꓰ ꓐꓲ ꓗꓳꓽ ꓔꓳ ꓪꓺˍ ꓟ ꓔꓯ ꓓꓻ ꓡꓰ ꓝꓲˍ ꓡꓳ꓿ ꓟꓷꓽ ꓠꓷꓹ ꓒꓴˍ ꓟ ꓔꓯ ꓥ ꓟꓲ ꓓꓻ ꓡꓰ ꓝꓲˍ ꓡꓳ꓿ ꓐꓯ-ꓔꓲ-ꓣꓲ-ꓬ ꓑꓶꓽ ꓓꓰ ꓐꓴ ꓔꓯ ꓠꓲꓹ ꓡꓰ ꓝꓲˍ ꓡꓳ꓿ ꓢꓲ ꓞꓲ ꓠꓹ ꓟ ꓔꓯ ꓠꓲꓹ ꓡꓰ ꓝꓲˍ ꓡꓳ꓿ ꓢꓲ ꓞꓲ ꓠꓲꓽ ꓠꓲ ꓢꓲ ꓞꓲ ꓤꓶꓽ ꓦꓲ ꓗꓪ ꓫꓵꓽ ꓓꓳ ꓡ ꓟ ꓔꓯ ꓗꓽ ꓕ ꓚ ꓖꓶˍ ꓡꓳ꓿ ꓟꓷꓽ ꓠꓷꓹ ꓗꓪ ꓬꓲ ꓐꓵꓽ ꓛꓱꓽ ꓠꓯꓹ ꓟ ꓔꓯ ꓓꓻ ꓡꓰ ꓝꓲˍ ꓡꓳ꓿ ꓠꓸ ꓘꓴ ꓛꓱꓽˍ ꓟ ꓔꓯ ꓥ ꓟꓲ ꓠꓲꓹ ꓡꓰ ꓝꓲˍ ꓡꓳ꓿ ꓞꓼ ꓐꓳ ꓬꓰ ꓡꓰ ꓟꓷꓽ ꓠꓷꓹ ꓡꓯꓹ ꓟ ꓝꓲˍ ꓟ ꓔꓯ ꓠꓽ ꓮꓽ ꓟ ꓟꓲ ꓑ ꓚ ꓠꓬꓲˍ ꓥꓳ꓿ ꓞꓼ ꓐꓳ ꓬꓰ ꓐꓯ ꓟ ꓠꓬ ꓬꓲ ꓙ ꓗꓪ ꓥ ꓠꓬ ꓬꓲ ꓡꓱꓸ ꓘꓴꓽ ꓗꓪ ꓞꓼ ꓐꓳ ꓧꓳꓽ ꓔ ꓟ ꓔꓯ ꓐꓯ ꓟ ꓥ ꓡꓳ꓿ ꓡꓲ ꓐꓲ ꓠꓹ ꓕꓯ ꓞꓼ ꓐꓳ ꓬꓰ ꓔꓯ ꓟꓬꓽ ꓠꓬꓲ ꓣꓱꓽˍ ꓟ ꓥ ꓡꓳ꓿ ꓖꓳ ꓡꓱ ꓠꓬꓲ ꓡꓲ ꓐꓲ ꓠꓻ ꓡ ꓕꓯ ꓞꓼ ꓐꓳ ꓬꓰ ꓐꓰ ꓟꓷꓽ ꓠꓷꓹ ꓡꓯꓹ ꓟ ꓞꓲꓽˍ ꓟ ꓠꓬ ꓮ ꓡꓲ ꓫꓵꓽ ꓝꓲ ꓖꓴ ꓙꓳˍ ꓡ ꓐꓯ ꓟ ꓔꓯ ꓐꓯ ꓟ ꓖꓴ ꓩꓴ ꓡ ꓥꓳ꓿ ꓞꓼ ꓐꓳ ꓬꓰ ꓐꓰ ꓟꓷꓽ ꓠꓷꓹ ꓡꓯꓹ ꓖꓶˍ ꓕꓯ ꓟꓷꓽ ꓠꓷꓹ ꓞꓲꓽ ꓖꓶˍ ꓕꓯ ꓟꓷꓽ ꓠꓷꓹ ꓘꓴꓽ ꓗꓪ ꓟ pH ꓡꓯꓼ ꓪꓯꓼ ꓔꓯ ꓔꓲ ꓟꓳꓸ ꓖꓶ ꓡꓰ ꓝꓲˍ ꓡꓳ꓿ ꓞꓼ ꓐꓳ ꓬꓰ ꓐꓰ ꓟꓷꓽ ꓠꓷꓹ ꓞꓲꓽ ꓖꓶ ꓡꓯꓹ ꓖꓶˍ ꓟ ꓠꓬ ꓡꓲ ꓐꓲ ꓗꓪ ꓙꓳˍ ꓟ ꓮꓸ ꓢꓲ ꓐꓴ ꓔꓲ ꓟꓳꓸ ꓟꓽ ꓖꓶˍ ꓟ ꓔꓯ ꓔꓲ ꓟꓳꓸ ꓖꓶ ꓡꓰ ꓝꓲˍ ꓡꓳ꓿ ꓟꓷꓽ ꓠꓷꓹ ꓘꓴꓽ ꓗꓪ ꓐꓯ-ꓔꓲ-ꓣꓲ-ꓬ ꓑꓶꓽ ꓕꓲ ꓟꓽ ꓙꓳ ꓡ ꓠꓹ ꓟ ꓔꓯ ꓥ ꓟꓲ ꓗꓽ ꓕ ꓚ ꓖꓶˍ ꓡꓳ꓿ ꓠꓽ ꓐ ꓠꓬꓲ ꓠꓬ ꓠꓻ ꓘꓴ ꓠꓻ ꓐꓲ ꓛꓵꓽ ꓡꓰˍ ꓟ ꓔꓯ ꓥ ꓟꓲ ꓓꓻ ꓡꓰ ꓝꓲˍ ꓡꓳ꓿ ꓞꓼ ꓐꓳ ꓬꓰ ꓐꓰ ꓟꓷꓽ ꓠꓷꓹ ꓡꓯꓹ ꓖꓶˍ ꓟ ꓠꓬ ꓢꓯꓼ ꓦ ꓚꓱꓹ ꓐꓰ ꓠꓻ ꓘꓴ ꓠꓻ ꓐꓲ ꓗꓪ ꓓꓵꓽˍ ꓟ ꓞꓶꓽ ꓐꓴ ꓔꓯ ꓣꓴ ꓦ ꓖꓶ ꓐ ꓡ ꓡꓳ꓿ ꓠꓻˍ ꓟ ꓔꓯ ꓥ ꓟꓲ ꓓꓻ ꓡꓰ ꓝꓲˍ ꓟ ꓡꓰ ꓟꓽ ꓞꓲ ꓪꓺˍ ꓟ ꓔꓯ ꓥ ꓟꓲ ꓬꓯꓼ ꓡꓰ ꓫꓱꓻ ꓡꓰ ꓝꓲˍ ꓡꓳ꓿ ꓠꓻ ꓘꓴ ꓘꓴꓽ ꓗꓪ ꓠꓻ ꓐꓲ ꓘꓴꓽ ꓗꓪ ꓐꓯ-ꓔꓲ-ꓣꓲ-ꓬ ꓑꓶꓽ ꓓꓰ ꓐꓰ ꓪꓯꓹ-ꓣꓯ-ꓢ ꓐꓴ ꓔꓯ ꓣꓴ ꓦ ꓖꓶ ꓐ ꓡ ꓟ ꓥ ꓡꓳ꓿ ꓠꓽ ꓐ ꓢ ꓠꓬ ꓢꓯꓼ ꓦ ꓚꓱꓹ ꓗꓪ ꓑꓶꓽ ꓓꓰ ꓝꓲꓸ ꓠꓶꓽ ꓡꓰˍ ꓟ ꓔꓯ ꓓꓻ ꓡꓰ ꓝꓲˍ ꓡꓳ꓿ ꓞꓼ ꓐꓳ ꓔꓯ ꓟꓳꓸ ꓜꓲ ꓖꓴ ꓐꓴ ꓔꓯ ꓧꓪ ꓠꓬꓲ ꓚꓸ ꓠꓬꓲ ꓔ ꓟ ꓗꓪ ꓠꓬ ꓕꓲ ꓠꓬꓲ ꓗꓪ ꓞꓼ ꓐꓳ ꓬꓰ ꓡꓱꓻ ꓡꓱꓻ ꓡꓰ ꓐꓰ ꓢ ꓧꓪ ꓟꓷꓽ ꓠꓷꓹ ꓡꓯꓹ ꓖꓶ ꓞꓲꓽ ꓖꓶˍ ꓟ ꓠꓬ ꓢꓯꓼ ꓦ ꓚꓱꓹ ꓬꓲ ꓑꓶꓸ ꓓꓴ ꓗꓪ ꓑꓶꓽ ꓓꓰ ꓓꓵꓽ ꓡꓰ ꓢꓲ ꓝꓲꓸ ꓠꓶꓽ ꓡꓰˍ ꓟ ꓟꓽ ꓒꓬꓱꓼ ꓡ ꓠꓹ ꓟ 40 ꓬꓽ ꓘꓯꓼ ꓠꓴ ꓗꓪ ꓞꓲ ꓗ ꓕ ꓙ ꓖꓶ ꓐ ꓡ ꓟ ꓔꓯ ꓟꓳꓻ ꓪ ꓡꓳ ꓐꓰ ꓑꓯꓹ ꓔ ꓡꓳ꓿ ꓠꓽ ꓑ ꓡꓲ ꓠꓬ ꓡꓲ ꓐꓲ ꓗꓳ ꓔꓳ ꓕꓳ ꓢꓯꓼ ꓪ ꓟ ꓔꓯ ꓓꓻ ꓡꓰ ꓝꓲˍ ꓡꓳ꓿ ꓑꓯꓼ ꓔꓲ ꓣꓲ ꓬ ꓑꓶꓽ ꓓꓲ ꓐꓴ ꓪꓯꓹ-ꓣꓷ-ꓢ ꓐꓴ ꓪꓴꓸ ꓠꓬꓲ ꓟꓷꓽ ꓠꓷꓹ ꓘꓴꓽ ꓠꓯꓸ ꓗꓪ ꓝꓳˍ ꓟ ꓡꓲ ꓐꓲ ꓗꓳ ꓔꓳ ꓪ ꓟ ꓔꓯ ꓒꓬꓱꓼ ꓡ ꓝꓲˍ ꓡꓳ꓿ ꓡꓲ ꓐꓲ ꓗꓳ ꓔꓳ ꓳ ꓡ ꓕꓯ ꓚ ꓫꓵ ꓚ ꓙꓰ ꓖꓴ ꓓꓵꓽ ꓡꓰˍ ꓕꓯ ꓠꓻ ꓡ ꓟ ꓑꓶꓸ ꓓꓴ ꓖꓴ ꓓꓵꓽ ꓡꓰ ꓠꓹ ꓟ ꓠꓽ ꓮꓽ ꓘꓶꓻ ꓫꓸ ꓟ ꓥ ꓡꓳ꓿ ꓕꓱ ꓡꓱ ꓠꓹ ꓟ ꓔꓯ ꓓꓻ ꓡꓰ ꓝꓲ ꓠꓹ ꓟ ꓞꓼ ꓐꓳ ꓬꓲ ꓡꓱꓻ ꓡꓱ ꓡꓰ ꓟ ꓔꓯ ꓟꓷꓽ ꓠꓷꓹ ꓡꓯꓻ ꓖꓶ ꓐ ꓡ ꓡꓳ ꓐꓰ ꓢꓲ ꓪꓽ ꓡꓳ꓿ ꓠꓽ ꓑ ꓥꓪ ꓠꓬ ꓟꓷꓽ ꓠꓷꓹ ꓗꓪ ꓬꓲ ꓐꓵꓽ ꓛꓱꓽ ꓠꓱˍ ꓟ ꓔꓯ ꓓꓻ ꓡꓰ ꓝꓲ ꓐ ꓡ ꓡꓳ꓿ ꓚꓽ ꓓꓴ ꓑꓶꓸ ꓓꓴ ꓥ ꓟꓲ ꓠꓱꓸ ꓐꓯꓼ ꓮꓽ ꓟꓬꓹ ꓙꓱ ꓪꓴꓸ ꓠꓬꓲ ꓥ ꓟꓲ ꓟꓷꓽ ꓠꓷꓹ ꓛꓱꓽ ꓠꓱˍ ꓟ ꓔꓯ ꓓꓻ ꓡꓰ ꓝꓲ ꓠꓹ ꓟ ꓐꓱ ꓶ ꓟꓷꓽ ꓠꓷꓹ ꓫꓬꓻ ꓡꓰ ꓓꓴ ꓠꓯꓸ ꓞꓲꓼ ꓣꓱꓽ ꓠꓲꓹ ꓟꓽ ꓫꓵ ꓕꓯ ꓞꓼ ꓐꓳ ꓬꓰ ꓐꓰ ꓟꓷꓽ ꓠꓷꓹ ꓡꓯꓹ ꓖꓶ ꓐ ꓡ ꓟ ꓥ ꓡꓳ꓿ ꓠꓽ ꓑ ꓞꓳ ꓢꓲ ꓞꓲ ꓠꓲꓽ ꓠꓲ ꓢꓲ ꓞꓲ ꓤꓶꓽ ꓦꓲ ꓐꓰ ꓢꓲ ꓞꓲ ꓗꓪ ꓫꓵꓽ ꓓꓳˍ ꓟ ꓔꓯ ꓓꓻ ꓡꓰ ꓝꓲ ꓐ ꓡ ꓡꓳ꓿ ꓞꓼ ꓐꓳ ꓬꓰ ꓡꓱꓻ ꓡꓱꓻ ꓡꓰ ꓟ ꓐꓰ ꓟꓷꓽ ꓠꓷꓹ ꓡꓯꓹ ꓖꓶˍ ꓟ ꓠꓬ ꓢꓲ ꓞꓲ ꓠꓲꓽ ꓠꓲ ꓢꓲ ꓞꓲ ꓤꓶꓽ ꓦꓲ ꓪˍ ꓟ ꓫꓵꓽ ꓓꓳˍ ꓟ ꓔꓯ ꓓꓻ ꓡꓰ ꓝꓲ ꓐ ꓡ ꓡꓳ꓿ ꓞꓼ ꓐꓳ ꓬꓰ ꓠꓬ ꓪˍ ꓟ ꓔꓯ ꓓꓻ ꓡꓰ ꓝꓲ ꓐ ꓡ ꓟ ꓡꓰ ꓐꓰ ꓢꓲ ꓞꓲ ꓠꓲꓽ ꓠꓲ ꓢꓲ ꓞꓲ ꓤꓶꓽ ꓦꓲ ꓪˍ ꓟ ꓔꓯ ꓒꓬꓱꓼ ꓡ ꓝꓲˍ ꓟ ꓑꓯꓸ ꓔꓲ ꓣꓲ ꓬ ꓑꓶꓽ ꓓꓲ ꓐꓴ ꓔꓯ ꓗꓽ ꓔꓳ ꓖꓶ ꓐ ꓡ ꓡꓳ꓿ ꓢꓲ ꓞꓲ ꓠꓹ ꓟ ꓔꓯ ꓥ ꓟꓲ ꓓꓻ ꓡꓰ ꓝꓲ ꓐ ꓡ ꓡꓳ꓿ ꓠꓽ ꓑ ꓫꓵꓽ ꓠꓬ ꓟꓷꓽ ꓠꓷꓹ ꓗꓪ ꓟ ꓬꓲ ꓑ ꓐꓴ ꓔꓯ ꓓꓻ ꓡꓰ ꓝꓲ ꓐ ꓡ ꓡꓳ꓿ ꓟꓷꓽ ꓠꓷꓹ ꓘꓴꓽ ꓗꓪ ꓒꓬꓱꓼ ꓡ ꓟ ꓒꓴ ꓒꓴ ꓡꓰ ꓗꓹ ꓟ ꓬꓲ ꓑ ꓐꓴ ꓔꓯ ꓓꓻ ꓡꓰ ꓝꓲ ꓠꓹ ꓟ ꓐꓱ ꓶ ꓥ ꓟꓲ ꓞꓼ ꓐꓳ ꓬꓰ ꓐꓰ ꓟꓷꓽ ꓠꓷꓹ ꓡꓯꓹ ꓖꓶ ꓐ ꓡ ꓡꓳ꓿ ꓕꓱ ꓡꓱ ꓬꓰˍ ꓟ ꓗꓪ ꓐꓰ ꓬꓲ ꓑ ꓔꓯ ꓓꓻ ꓡꓰ ꓝꓲ ꓢꓲ ꓬꓲ ꓑ ꓔꓯ ꓟꓲ ꓡꓰ ꓢ ꓝꓲ ꓐ ꓡ ꓟ ꓥ ꓡꓳ꓿ ꓮ ꓟꓶ ꓐꓯ ꓟꓴ ꓗꓷ ꓗꓷ ꓟ ꓠꓬ ꓞꓼ ꓐꓳ ꓬꓰ ꓐꓰ ꓟꓷꓽ ꓠꓷꓹ ꓡꓯꓹ ꓟ ꓟꓷꓽ ꓠꓷꓹ ꓞꓲꓽˍ ꓟ ꓬꓲ ꓜꓲ ꓖꓴ ꓐꓴ ꓔꓯ ꓐꓯ ꓟꓸ ꓖꓶ ꓩꓴ ꓡ ꓗꓷ ꓟ ꓥ ꓡꓳ꓿ ꓠꓽ ꓠꓹ ꓢꓯꓼ ꓖꓶ ꓔꓬ ꓢꓴ ꓮꓽ ꓙꓵ ꓗꓹ ꓞꓲ ꓔꓬ ꓢ ꓟ ꓤꓶ ꓔꓯ ꓘꓳ ꓣꓴ ꓑꓯ ꓟꓶ ꓡꓰ ꓝꓲ ꓮꓽ ꓙꓵ ꓢꓴ ꓧꓪ ꓧꓪ ꓔꓬ꓿ ꓮ ꓟꓶ ꓠꓬ ꓬꓲ ꓟꓶ ꓕꓲ ꓚꓴ ꓥ ꓟ ꓡꓳꓸ ꓬꓰ ꓕꓲ ꓚꓴ ꓥ ꓟ ꓟꓴꓽ ꓗꓪ ꓡꓯꓼ ꓫꓴ ꓦ ꓖꓶ ꓙꓲ ꓛꓲ ꓡꓺꓳ꓿ ꓠꓽ ꓠꓹ ꓔꓬ ꓢꓴ ꓬꓲꓼ ꓤ ꓠꓬꓲ ꓤ ꓐꓴ ꓐꓱ ꓶ ꓟꓴꓽ ꓗꓪ ꓡꓯꓼ ꓫꓴ ꓕꓲ ꓚꓴ ꓦ ꓖꓶ ꓩꓴ ꓡ ꓥꓳ꓿ ꓡꓲ ꓢꓴ ꓢꓯꓼ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶꓼ ꓥꓳ ꓙꓱ ꓖꓶ ꓝꓲ ꓮꓽ ꓙꓵ ꓢꓴ ꓧꓪ ꓧꓪ ꓔꓬ꓿ꓪ ꓠꓬ ꓟ ꓡꓲ ꓢꓴ ꓟꓶ ꓡꓯꓹ ꓙꓳ꓾ ꓣꓳ ꓜꓲ ꓔꓯ ꓐꓬ ꓡꓰ ꓝꓲ ꓓꓴ ꓔꓯ ꓠꓴ ꓕꓽ ꓬꓰ꓿ ꓡꓳ ꓐꓬ ꓟ ꓡꓲ ꓢꓴ ꓟꓶ ꓡꓯ ꓤꓳ꓿ ꓡꓲ ꓢꓴ ꓒ ꓐꓴ ꓦ ꓡꓱ ꓐꓳ ꓓꓻ ꓟ ꓒꓬꓱꓼ ꓡ ꓝꓲ꓿ ꓡꓲ ꓢꓴ ꓠꓬ ꓡꓲ ꓢꓴ ꓔꓯ ꓠꓲꓹ ꓠꓴ ꓗꓴꓸ ꓝꓲ꓿ ꓡꓲ ꓢꓴ ꓟꓽ ꓟꓲ ꓡꓲ ꓢꓴ ꓒ ꓔꓯ ꓠꓲꓹ ꓠꓴ ꓗꓴꓸ ꓝꓲ꓿ ꓡꓲ ꓢꓴ ꓒ ꓟꓲ ꓡꓲ ꓢꓴ ꓟꓽ ꓔꓯ ꓠꓲꓹ ꓠꓴ ꓔꓬ ꓥꓳ꓿ ꓠꓲꓹ ꓠꓴ ꓟ ꓠꓲꓹ ꓟ ꓮ ꓔꓬ ꓟꓲ ꓕꓽ ꓐꓬ ꓡꓰ ꓝꓲ꓿ ꓦ ꓡꓱ ꓐꓳ ꓐꓳ ꓡꓲ ꓢꓴ ꓗꓴ ꓒꓬꓱꓽ ꓙꓳ ꓝꓲ꓿ ꓡꓲ ꓢꓴ ꓒ ꓐꓴ ꓦ ꓡꓱ ꓐꓳ ꓔꓬ ꓡ꓿ ꓣꓳ ꓜꓲ ꓐꓬ ꓡꓰ ꓓꓴ ꓚꓱꓹ ꓔꓯ ꓠꓴ ꓕꓽ ꓬꓲ꓿ ꓟꓲ ꓠꓯ ꓢꓲ ꓠꓲꓹ ꓔꓬ ꓠꓲ ꓢꓯꓼ ꓕꓵ꓿ ꓡꓲ ꓢꓴ ꓒ ꓐꓴ ꓦ ꓡꓱ ꓐꓳ ꓐꓳ ꓥꓳ ꓡꓳ ꓔꓬ ꓡꓳ꓿ ꓡꓲ ꓢꓴ ꓠꓬ ꓡꓲ ꓢꓴ ꓔꓯ ꓠꓲꓹ ꓠꓴ ꓗꓴꓸ ꓝꓲ꓿ ꓡꓲ ꓢꓴ ꓟꓽ ꓟꓲ ꓡꓲ ꓢꓴ ꓒ ꓔꓯ ꓠꓲꓹ ꓠꓴ ꓗꓴꓸ ꓝꓲ꓿ ꓡꓲ ꓢꓴ ꓒ ꓟꓲ ꓡꓲ ꓢꓴ ꓟꓽ ꓔꓯ ꓠꓲꓹ ꓠꓴ ꓔꓬ ꓥꓳ꓿ ꓠꓲꓹ ꓠꓴ ꓟ ꓠꓲꓹ ꓟ ꓮ ꓔꓯ ꓟꓲ ꓕꓽ ꓐꓬ ꓡꓰ ꓝꓲ꓿ ꓦ ꓡꓱ ꓐꓳ ꓐꓳ ꓡꓲ ꓢꓴ ꓗꓴ ꓒꓬꓱꓽ ꓙꓳ ꓝꓲ꓿ ꓡꓲ ꓢꓴ ꓒ ꓐꓴ ꓦ ꓡꓱ ꓐꓳ ꓔꓬ ꓡ꓿ ꓣꓳ ꓜꓲ ꓐꓬ